ꓠꓬꓲꓸ ꓠꓬꓲ ꓮꓲ ꓠꓹ ꓟ ꓢꓲ ꓫꓬ ꓕꓳ ꓶ ꓝꓲ ꓠꓬ ꓟ-ꓕꓲ ꓕꓳ ꓶ 9 ꓕꓱ 9 ꓞꓲ ꓗꓪ ꓐꓰ 13 ꓞꓲ ꓗꓪ ꓛꓲ ꓥ ꓡꓳ꓿ ꓖꓳ ꓗꓪ ꓐꓰ ꓬꓰ-ꓢꓴ ꓙꓰ ꓖꓶ ꓠꓬ ꓟ-ꓕꓲ ꓟꓬꓱꓽ ꓔ ꓢꓴ ꓕꓲ ꓣꓳ ꓝꓲ ꓫ ꓖꓴ ꓗꓪ ꓠꓯꓸ ꓠꓸ ꓔꓬ ꓟ ꓔꓯ ꓟꓳꓻˍ ꓡꓳ꓿ ꓬꓰ-ꓢꓴ ꓡꓰ ꓟ-ꓕꓲ ꓔꓯ ꓥꓪ ꓔꓯ ꓛꓳ ꓡꓰ ꓐꓰ ꓐꓰ ꓖꓶˍ ꓡꓳ꓿ ꓖꓳ ꓕꓯ ꓟ-ꓕꓲ ꓔꓴ ꓡ ꓢꓲ ꓬꓰ-ꓢꓴ ꓔꓯ ꓛꓳ ꓙꓰˍ ꓡꓳ꓿ ꓖꓳ ꓗꓸ ꓠꓯ ꓬꓰ-ꓢꓴ ꓠꓬ ꓟ-ꓕꓲ ꓦꓲ ꓗꓪ ꓗꓳ ꓢꓲ ꓚ ꓚ ꓔꓬ ꓕꓯ ꓝꓲ ꓫ ꓢꓴˍ ꓐꓰ ꓝꓴꓲ ꓙꓳ ꓢꓴ ꓐꓴ ꓠꓬ ꓬꓰ-ꓢꓴˍ ꓐꓰ ꓬꓲ ꓛꓳꓽ ꓒꓰꓹ ꓐꓴˍ ꓐꓰ ꓕꓲ ꓪꓺꓼ ꓚ ꓚ ꓠꓹ ꓟ ꓠꓬꓲ ꓠꓹ ꓡ ꓡꓳ꓿ ꓖꓳ ꓟ ꓔꓯ ꓒ-ꓡꓲ-ꓢꓷ ꓐꓴ ꓟꓳꓻ ꓖꓶ ꓠꓬ ꓬꓲ ꓛꓳꓽ ꓒꓰꓹ ꓐꓴ ꓔꓯ ꓠꓴ ꓪꓽ ꓟꓸ ꓒ ꓠꓬ ꓮꓸ ꓫꓵ ꓪꓴꓸ ꓠꓬꓲ ꓝꓲ ꓫ ꓢꓴˍ ꓐꓰ ꓝꓴꓲ ꓙꓳ ꓢꓴ ꓐꓴˍ ꓐꓰ ꓕꓲ ꓪꓺꓼ ꓚ ꓚ ꓡ ꓐꓰ ꓐꓯˍ ꓡꓳ꓿ ꓬꓰ-ꓢꓴ ꓐꓽ ꓙꓽ ꓗꓷ ꓠꓬ ꓬꓲ ꓡꓰ ꓟꓽ ꓠꓸ ꓟꓽ ꓒꓬꓱꓽ ꓢꓴ ꓠꓬ ꓠꓻ ꓫꓵꓹ ꓒ ꓔꓯ ꓣꓱꓽ ꓟꓽ ꓬꓲꓼ꓾ ꓠꓻ ꓢꓴ ꓒꓬꓱꓽ ꓢꓴ ꓠꓽ ꓣꓱꓽ ꓬꓯꓼ ꓡꓳ꓿ ꓕꓳ ꓶ ꓗꓪ ꓥꓪ ꓠꓬ ꓫꓵꓸ ꓤ ꓟ ꓔꓯ ꓠꓴˍ ꓡꓳ꓿ ꓢꓰꓼ ꓕꓲ ꓓꓴ ꓔꓯ ꓟꓽ ꓠꓴ ꓐꓯˍ ꓟ ꓕꓱ ꓕꓲ ꓘꓶꓽ ꓠꓴ ꓪꓽ ꓢꓳ ꓬꓲꓼ꓿ ꓮ ꓡꓲꓳ ꓐꓯ ꓠꓬ ꓥꓪ ꓠꓽ ꓝꓲ ꓫꓬꓹ ꓢꓴ ꓔꓯ ꓘꓴꓻˍ ꓐꓰ ꓡꓻ ꓟ ꓟꓽ ꓥ꓾ ꓝꓲ ꓙꓳ ꓢꓴ ꓔꓯ ꓘꓴꓻˍ ꓐꓰ ꓡꓻ ꓟ ꓥ ꓡꓳ ꓐꓯˍ ꓡꓳ꓿